ᐊᐃ, ᐊᑭᓂᓯᕈᒪᕗᖓ, ᑕᒫᓂ McGill ᐃᓕᓐᓂᐊᕕᕐᔪᐊᑉ ᓯᕗᕌᓃᑉᐳᖓ Montreal-ᒥ. ᑖᓐᓇ ᐃᓚᖓᑦ ᐃᓕᓐᓂᐊᕕᕐᔪᐊᑦ ᐃᓕᓐᓂᐊᕆᐊᕐᕕᐅᓲᑦ ᐃᓄᐃᑦ ᓄᓇᖓᓐᓂᒥᐅᓄᑦ. ᑲᑎᕕᐅᑉ ᐃᓕᓐᓂᐊᓕᕐᓂᕆᓂᖓᑕ ᐊᑭᓕᖅᑐᑕᖓᓂᐅᑉ ᐃᓕᓐᓂᐊᕆᐊᓪᓛᕕᐅᓲᖅ. ᖃᒻᒥᒃᑯᑦ ᐊᒥᓱᒐᓚᐃᑦ ᐃᓄᐃᑦ ᐃᓕᓐᓂᐊᕆᐊᖅᐸᒪᑕ ᖃᓪᓗᓈᕐᔪᐊᓄᑦ ᐱᓇᓱᒐᕆᓛᖅᑕᒪᓂᒃ ᐃᓅᓯᕐᒥᓂᒃ ᐃᓱᒪᑦᓱᑎᒃ. ᐅᖄᖃᑎᖃᓚᐅᕐᓗᕗᒍᑦ ᐃᓚᖏᓐᓂᒃ ᐱᔭᕇᕈᑖᖅᓯᒪᔪᓂᒃ ᐃᓕᓐᓂᐊᕕᕐᔪᐊᒥ. ᐊᐱᕆᑦᓱᒋᓪᓗ ᐅᓂᒃᑳᕈᓐᓇᒪᖔᑕ ᐃᓕᓴᖅᓱᑎᒃ ᐊᑑᑎᔭᕕᓂᖏᓐᓂᒃ. ᓕᑎᐊᐃᑦᑐᖅ ᐱᕈᖅᓴᑐᕕᓂᖅ ᑲᖏᖅᓱᐊᓗᐊᒥ, ᐃᓕᑦᓯᒍᐊᖅᑐᓚᐅᕐᓂᕐᒥᓄᑦ ᒪᕐᕉᓂᒃ ᖁᕝᕙᕆᐊᕈᑎᓐᓂᒃ ᐊᓪᓗᐃᓐᓂᕐᒥᔪᖅ. 2001-ᖑᑎᓪᓗᒍ ᐱᔭᕇᕈᑖᖅᑐᕕᓂᖅ ᓯᓗᑦᑐᓴᕐᕕᒥ Marie-Victorin-ᒥ, ᐱᔭᕇᕋᓱᐊᖅᓱᒍ ᐃᓱᐊᖅᑐᑐᐃᓐᓇᒃᑰᕐᓂᙱᒃᑲᓗᐊᖅᓱᓂ. ᐃᓕᓐᓂᐊᒋᐊᒥ ᐊᓕᐊᒋᔭᖃᕙᓚᐅᖅᑐᖓ ᐅᓪᓛᒃᑯᑦ ᒪᐃᙳᓕᖅᑎᓗᒍ ᑐᐸᖃᑦᑕᕋᓗᐊᖅᓱᖓ, ᐅᐸᓗᙱᓗᐊᖃᑦᑕᓚᐅᖅᓯᒪᔪᖓ ᐃᓕᓐᓂᐊᕕᓕᐊᖅᓱᖓ, ᐊᖅᐸᙱᑦᓱᖓ ᐃᓕᓐᓂᐊᕕᓕᐊᖃᑦᑕᓚᐅᖅᓯᒪᔪᖓ, ᐃᓕᓴᐃᔨᑦᑎᓄᑦ ᓱᓇᑐᐃᓐᓇᓂᒃ ᐃᓕᓴᖅᑕᐅᖃᑦᑕᓱᑕ, ᑕᒪᓐᓇ ᐊᓕᐊᒋᓗᐊᙳᐊᕙᓚᐅᖅᑕᕋ ᑕᑯᒃᑲᐃᒍᓐᓇᓚᐅᖅᓯᒪᒻᒪᑦ ᓄᓇᓕᑲᓪᓚᒦᑦᓱᓂ, ᐊᓯᐊᓂ, ᓄᓇᒥ, ᐃᓄᓐᓂ, ᖃᓪᓗᓈᓂ, ᐃᓅᓯᖃᖅᑐᖃᕆᕗᖅ ᐊᓯᐊᒍᑦ ᐃᓗᖅᑯᓯᓕᓐᓂᒃ. ᐃᒻᒥᓂᒃ ᑐᑭᑖᖅᐸᓕᐊᖅᓱᖓ. Okay. ᑕᐃᒪᐃᓗᖅᑕᐅᓕᕋᓗᐊᕋᒪ, ᐋᓐᓂᒍᑎᒋᓛᙱᑕᕋ ᑕᒪᓐᓇ. ᑐᑭᓯᒪᙱᓇᒥ ᑭᓯᐊᓂ ᑕᐃᒪᐃᓗᖅᑐᐃᑦ. ᑐᑭᓯᒪᒐᓱᐊᑐᐊᕈᑎᒃ ᑕᐃᒪᐃᓗᒐᔪᙱᑐᐃᑦ. ᐃᓛᓐᓂ ᐋᓐᓂᖃᑦᑕᕋᓗᐊᖅᓱᖓ. ᑭᓯᐊᓂ ᑐᑭᓯᒪᒐᓱᐊᑐᐃᓐᓇᓯᒪᒻᒥᔪᖓ ᑕᐃᒃᑯᓂᖓ ᐅᕙᓐᓂᒃ ᑕᐃᒪᐃᓗᖅᑐᓂᒃ. ᐅᖁᒪᐃᑦᑐᑰᒐᒪᓕ ᑭᓯᐊᓂ ᐅᕙᓐᓂᒃ ᑕᐃᒪᐃᓗᖅᑐᖅ. ᖃᓗᐊᖅᐸ ᖃᓄᐃᓕᓛᙱᑦᑐᖓ. ᑭᓯᐊᓂ ᑭᖑᓂᖓᓂ ᐅᕕᒃᑲᕈᖅᐸᓕᐊᓕᖅᓱᖓ ᑕᖃᑦᓯᐊᓚᐅᖅᓯᒪᒐᒪ ᐃᓕᓐᓂᐊᕕᒻᒥ, ᐃᓕᓐᓂᐊᕆᐊᙱᓐᓂᖅᓴᐸᐅᔮᓘᖃᑦᑕᐃᓚᐅᖅᓯᒪᔪᖓ. ᐊᐅᓚᓂᕋ ᐅᖃᐅᓯᒃᓴᑲᓗ ᒪᖓᑕᐅᖃᑦᑕᓕᕐᒪᑕ. ᑖᓐᓇ ᐋᓐᓂᒍᑎᒋᖃᑦᑕᓚᐅᖅᓯᒪᒐᒃᑯ ᐱᓐᓇᕋᓂ ᐃᓕᓐᓂᐊᕕᒻᒥ ᑲᔪᓯᒍᒪᓚᐅᕐᓂᔭᙱᑦᑐᖓ ᐅᐸᓗᑲᑦᑕᕈᐊᖃᑦᑕᓕᖅᓱᖓ ᑭᖑᓂᖓᓂ, ᐱᐊᕋᑦᑕᕋᒪ ᑭᓯᐊᓂ ᓄᖅᑲᑐᐃᓐᓇᓚᐅᖅᓯᒪᔪᖓ. ᑲᔪᓯᖃᔮᕐᒪᑦ. ᓄᖅᑲᑐᐃᓐᓇᕆᐊᒥᒃ ᐃᓱᐃᓪᓕᐅᓚᐅᖅᓯᒪᔪᖓ. ᑭᓯᐊᓂᓗ ᑖᓐᓇ ᐱᐊᖅᑖᕆᓚᐅᖅᑕᕋ ᐊᓈᓇᒐᓗ ᑮᓇᕋᒃᑯᑎᒍ ᐃᑲᔪᕆᐊᖃᕋᒃᑭᑦ ᐱᓇᓱᐊᕆᐊᖃᖅᑐᖓ. So, ᐃᓕᓐᓂᐊᕕᒻᒥ ᐃᓱᒫᓗᙱᑑᑲᐃᓐᓇᓚᐅᖅᓯᒪᔪᖓ. ᑭᓯᐊᓂ ᑭᖑᓂᖓᓂ ᐸᓂᒐ ᐊᖏᔪᑲᓪᓚᐅᓕᕐᒪᑦ ᐊᑕᐅᓯᕐᒥ ᐅᑭᐅᖃᖅᑰᓚᐅᖅᓯᒪᔪᖅ. ᑕᒪᐅᖓ Montreal-ᒨᓚᐅᖅᓯᒪᔪᒍᑦ. ᐊᑖᑕᒐᓅᕆᐊᖅᑐᓱᓄᒃ. ᐃᓕᓐᓂᐊᕕᒻᒧᑦ ᐅᑎᒍᒪᓗᐊᙳᐊᓚᐅᖅᓯᒪᔪᖓ ᐸᓂᒐᓂ ᐃᓱᒪᒋᔭᖃᖅᓱᖓ. ᐸᓂᒐ ᓱᓇᓕᒫᓂ or ᓱᓇᑐᐃᓐᓇᓂ ᐊᑑᑎᖁᒐᒃᑯ ᐊᖏᓕᕙᓪᓕᐊᓂᖓᓂ ᑕᐃᑦᓱᒪᓂ ᐃᓱᒪᒋᔭᖃᓚᐅᖅᑐᕕᓂᐊᕋᒪ ᐃᓕᓐᓂᐊᕕᒻᒧᑦ ᐅᑎᙱᑐᐊᕋᒪ ᓱᓇᒥ ᐱᓇᓱᐊᓚᖓᕗᖓ. ᓇᔪᖅᓯᑎᑐᐃᓐᓇᐅᒍᒪᙱᑦᑐᖓ ᐃᓅᓯᓕᒫᕋᓂ ᐃᓕᓐᓂᐊᕕᒻᒧᑦ ᐅᑎᕈᓐᓇᑐᐊᕈᒪ ᑭᖑᓂᖓᓂ ᐃᓕᓐᓂᐊᕕᕐᔪᐊᒨᕈᓐᓇᑐᐊᕈᒪ ᐱᓇᓱᐊᑦᓯᐊᒥᒃ ᑕᑯᒍᓐᓇᕋᔭᖅᑰᑐᖓ. ᓕᑎᐊ ᑲᑎᕕᒃᑯᓄᑦ ᖃᐅᔨᒋᐊᓱᔪᕕᓂᖅ. ᑕᐃᓐᓇ ᐊᖓᔪᖅᑳᖅ ᑲᒪᔨᒻᒪᕆᕆᓚᐅᖅᓯᒪᔭᖓ ᐃᓕᓐᓂᐊᕕᒻᒧᑦ ᐅᑎᒍᒪᓪᓚᕆᑐᐊᕈᕕᑦ ᖃᐃᒍᓐᓇᐳᑎᑦ. ᐃᓱᒫᓗᒋᐊᖃᙱᑦᑐᑎᑦ ᓱᓇᒥᓪᓘᓐᓃᑦ ᐊᑭᓕᖅᑐᐃᒋᐊᒥᑦ. ᐊᓂᕐᕋᖃᖅᑎᓯᓚᖓᔪᒍᑦ, ᓇᔪᖅᓯᑎᖃᕆᐊᖃᑐᐊᕈᕕᑦ, ᓇᔪᖅᓯᑎᖃᓚᖓᔪᑎᑦ, ᐃᓕᓐᓂᐊᕕᒻᒧᑦ ᐊᐃᑦᓴᓚᐅᕈᕕᑦ ᐊᑭᑐᑦᓴᐳᒍᑦ. ᓚᔭᐅᒪ ᑕᑕᒥᑦᓯᐊᓚᐅᖅᓯᒪᔪᖓ. ᐊᓕᐊᓕᖅᓱᖓᓗ ᐃᓕᓐᓂᐊᕕᒻᒧᑦ ᐅᑎᓛᓯᕗᖓ. ᓕᑎᐊ ᐳᖅᑐᓂᖅᓴᒥ ᐃᓪᓴᖅᓱᓂ ᐊᕐᕌᒍᕐᒥ ᐊᑕᐅᓯᕐᒥ ᐱᔭᕇᖅᑐᕕᓂᖅ. ᑕᐃᒪ ᓯᓗᑦᑐᓴᕐᕕᒧᑦ ᒪᕆ ᕕᒃᑐᕆᓐᒧᑦ ᑲᕈᓯᓕᕐᓂᒥᔪᖅ. ᐊᕐᕌᒍᖅᑐᕕᒋᑦᓱᒍ ᐆᑦᑐᕈᒪᓯᓂᒥᔪᖅ ᐋᓐᓂᐊᓯᐅᖅᑑᓂᕐᒥᒃ ᐃᓪᓴᕐᓗᓂ. ᐃᓅᓴᑎᒥᓂᒃ ᐃᑲᔪᕈᑎᑦᓴᕆᒍᒪᑦᓱᒍ. ᖃᐅᔨᓪᓚᕆᓕᓚᐅᖅᓯᒪᔪᖓ ᐊᓕᐊᕆᒐᓗᐊᖅᓱᒍ ᑭᓯᐊᓂ ᑖᓐᓇᓗᑑᙱᒻᒪᑦ. ᐃᓄᓐᓂᒃ ᐃᑲᔪᖅᓯᓯᒪᒍᒪᓂᕋ ᐋᓐᓂᐊᕕᒻᒥ ᐱᓇᓱᐊᕋᓱᐊᑐᐊᕋᒪ ᐊᐅᒃ ᓈᒻᒪᓈᖏᐅᓕᑐᖅᑐᖅ ᑖᓐᓇ. ᓕᑎᐊ ᐅᑎᖅᑐᕕᓂᖅ ᓯᓗᑦᑐᓴᕐᕕᒧᑦ ᒪᕆ ᕕᒃᑐᕆᓐᒧᑦ ᐱᔭᕇᕈᑦᑖᑦᓴᓂᐊᓕᕋᒥ ᐃᓄᐃᑦ ᐃᓅᓗᓯᖓᓂᒃ ᐃᓪᓴᖅᓱᓂ. ᐃᓕᓐᓂᐊᕕᒻᒪᕆᒻᒥ ᐃᓕᓐᓂᐊᓱᖓ ᐃᓛᓐᓂᒃᑯᑦ ᖁᒪᐃᑦᑐᑲᓪᓚᐅᖃᑦᑕᓚᐅᖅᓯᒪᔪᖅ ᐊᒥᓱᕋᑕᕐᓂᒃ ᐊᑐᐊᖅᓯᒋᐊᖃᓲᖑᓚᐅᔪᒐᒪ. ᐱᓗᐊᖅᑐᒥᒃ ᖃᐅᔨᓴᐅᑎᐅᓚᖓᔪᐃᑦ ᐃᓕᑦᓯᓯᐊᕋᓗᐊᕐᓂᒻᒪᖔᑕ ᐃᓛᓐᓂᒃᑯᑦ ᖁᒪᐃᑦᑐᑲᓪᓚᐅᖃᑦᑕᓯᒪᒻᒪᑕ ᐃᓛᓐᓂᓗ ᓇᓗᓇᖅᓱᑎᒃ ᖃᓄᖅ ᑭᐅᒐᓱᐊᕆᐊᒥᒃ. ᐊᑐᐊᖅᓯᓯᒪᑦᓯᐊᕆᐊᖃᕐᒪᑦ ᐃᒻᒥᓂᕿᑦᓱᓂᓗ ᐊᒥᓱᑲᓪᓚᓂᓪᓗ ᐊᑐᐊᕐᓂᒃ ᐊᐃᑦᑐᑕᐅᓲᖑᑦᓱᓂ ᐊᑯᓂᑲᓪᓚᒃ ᑕᒪᓐᓇ ᐱᓇᓱᐊᕆᐊᖃᖃᑦᑕᓐᓇᓯᒪᔪᖅ. ᒐᓗᐊᖅᑎᓗᒍ ᐊᓕᐊᒋᓯᒪᔭᕋᓕ. ᐃᓛᓐᓂᒃᑯᑦ ᐊᑐᐊᖅᓯᒍᒪᙱᐅᓕᑐᖅᓯᐊᓚᐅᖃᑦᑕᓱᖓ ᐆᓐᓇᐃᑐᐊᕋᒪ ᐃᓚᓐᓈᒃᑲᓂᒃ ᑲᑎᒪᑦᓯᖃᑦᑕᓚᐅᖅᓯᒪᔪᖓ. ᐱᖓᓱᓗᐊᙳᐊᓂᒃ ᑲᑎᒪᖃᑦᑕᓚᐅᖅᓯᒪᔪᖓ. ᐅᖁᒪᐃᓕᐅᕈᑎᖃᐃᓕᑐᐊᕋᑉᑕ ᐅᖄᖃᑎᒌᑦᓯᐊᙳᐊᕈᓐᓇᕙᓚᐅᕋᑉᑕ. ᑕᒪᓐᓇ ᐃᓱᐊᖅᑑᕙᓚᐅᖅᑐᖅ. ᐊᓂᖃᑎᒌᙳᐊᖃᑦᑕᓱᑕ ᑕᐃᒪᙵᒐᓚᓕᒫᑦᓯᐊᖅ ᑲᑎᒪᖃᑦᑕᓚᐅᖅᓯᒪᔪᒍᑦ. ᓕᑎᐊ ᐱᓇᓱᑦᑐᖅ ᑲᑎᕕᒃᑯᑦ ᑮᓇᐅᔭᓕᕆᕕᖓᓐᓂ ᐊᑭᓕᖅᑐᐃᔨᐅᑦᓱᓂ. ᑮᓇᐅᔭᓴᓕᕋᓗᐊᕋᒥ ᐃᓅᒐᓱᒍᑎᒥᒃ ᐳᐃᒍᖅᓯᒪᓐᓂᙱᑦᑐᖅ ᐱᓇᓱᐊᕈᒪᓂᖅᐹᒥᓂᒃ ᑐᕌᕆᓯᒪᔭᒥᓂᒃ. ᐱᓇᓱᐊᕆᒋᒋᐊᖓ ᐊᓕᐊᒋᔭᕋ ᐅᖃᖃᑦᑕᓚᐅᖅᓯᒪᔪᖓ ᓱᓇᑐᐃᓐᓇᖅ ᐊᓪᓚᕕᒻᒥ ᐱᓇᓱᑦᑎᐅᓛᙱᑦᑐᖓ. ᓚᖃᑦᑕᓚᐅᖅᓯᒪᒐᓗᐊᖅᓱᖓ ᐊᓪᓚᕕᒻᒥ ᐱᓇᓱᑦᑎᐅᓕᖅᑐᖓ. ᐊᓕᐊᒋᑦᓱᒍᓗ. ᑭᓯᐊᓂ ᐊᑯᓂ ᑖᑦᓱᒥᖓ ᐱᓇᓱᒐᖃᖅᑲᕆᓚᖓᖅᑰᔭᙱᑦᑐᖓ. ᐊᓯᐊᓂᒃ ᐱᓇᓱᐊᕈᒪᒐᒪ, ᐃᓄᓐᓂᒃ ᐅᕕᒃᑲᓂᒃ ᐃᑲᔪᖅᓯᒐᓱᐊᕈᒪᒐᒪ, ᐃᓄᐃᑦ ᓄᓇᖓᓐᓂ. ᑖᑦᓱᒥᖓ ᑐᕌᖓᓗᐊᙳᐊᐳᖓ. ᓱᒃᑲᐃᑦᑐᒥᒃ ᓴᖑᕙᓪᓕᐊᓕᖅᓱᖓᓗ. ᓕᑎᐊ ᐱᓇᓱᕝᕕᒥᓂᑦ ᓄᖅᑲᖓᑲᐃᓐᓇᓱᓂ ᓄᓇᕕᒻᒦᑦᑐᓄᑦ ᓄᓇᓪᓕᐊᖅᑐᖅ ᐅᕕᒃᑲᓂᒃ ᐃᓪᓴᕐᓇᒥᒃ ᓄᖅᑲᐃᓐᓇᑲᐃᑕᐃᓕᓂᕐᒧᑦ ᐱᓇᓱᑲᐃᓐᓇᓱᓂ. ᐃᓕᓐᓂᐊᕕᕐᔪᐊᒥ ᐱᔭᕇᕈᑎᑖᕐᓂᒥᒃ ᑐᕌᕐᓂᖃᙱᓐᓇᓱᓂ ᓄᓇᓖᑦ ᐱᕙᓪᓕᐊᓂᖓᓐᓄᐊᖓᓗᒥᒃ. ᐊᓈᓇᒐ ᐅᓂᒃᑳᖃᑦᑕᓚᐅᖅᓯᒪᒻᒪᑦ ᐃᓪᓗᒥᐅᖑᙱᓐᓈᓱᑎᒃ, ᐃᓛ ᐊᓯᑦᔨᐸᓪᓕᐊᓕᖅᑐᓗᒍ ᐃᓄᐃᑦ ᓄᓇᖓᓐᓂ Mary Simon-ᒥ ᐱᐊᕋᐅᑎᑎᒃ ᐱᙳᐊᖃᑎᖃᖃᑦᑕᕙᓚᐅᖅᑎᓗᒋᑦ ᑭᖑᓂᖓᓂ ᐱᒻᒪᕆᐊᓗᓂ ᐱᓇᓱᐊᖃᑦᑕᓯᓚᐅᖅᑐᕕᓂᐅᑎᓗᒍ TV-ᒃᑯᑦ ᑭᓯᐊᓂ ᑕᑯᑦᓴᕉᖃᑦᑕᓚᐅᖅᓯᒪᒻᒪᑦ. ᑕᑯᓐᓈᓕᓛᒃᑯ ᐅᓂᒃᑳᑕᐅᒍᑎᒋᖃᑦᑕᑕᕕᓂᖏᑦ ᐃᓱᒪᒋᑦᓱᒋᑦ ᐃᓅᑦᓱᓂ ᐅᓇ ᐊᓈᓇᒻᒪ ᐱᙳᐊᖃᑎᒋᖃᑦᑕᓚᐅᖅᑕᕕᓂᖓ ᐱᒻᒪᕆᐊᓗᐊᓕᖅᑐᖅ. ᑲᑎᓯᖃᑦᑕᓱᓂᓗ ᖃᓪᓗᓈᓂ ᐱᒻᒪᕆᐅᑎᓂ ᓯᕗᓕᖅᑎᓚᑳᓂ ᑕᐃᒪᐃᒍᓐᓇᑐᐊᖅᐸᑦ ᑕᐃᒪᐃᒍᓐᓇᕆᒍᖓᓕ. ᑕᒪᓐᓇ ᐃᓕᑦᓯᒍᑎᒋᓯᒪᒐᒃᑯ ᓲᖑᓯᒍᑎᒋᑦᓱᒍᓗ ᖃᓄᐃᑦᑑᒻᒪᖔᕐᒪ ᖃᐅᔨᒪᓕᕋᒪ ᐊᔪᐃᓐᓇᖁᔨᔪᖓ. ᑰᒃᑐᐊᓕᐊᖅᓯᒪᕗᒍᑦ ᐅᖃᖃᑎᖃᕆᐊᖅᑐᓯᒪᑦᓱᑕ Shirley Dupuy-ᒥᒃ. ᐃᓕᓐᓂᐊᕕᕐᔪᐊᒥ ᐳᒃᑭᓂᖅᓴᒥ ᐱᔭᕇᖅᓯᒪᔪᒥᒃ ᐋᓐᓂᐊᓯᐅᖅᑑᓕᖅᓱᓂᓗ. ᐊᒻᒪᓗ ᓚᓕ ᐋᓇᖃᑕᒥ ᐅᖃᖃᑎᖃᕐᓂᓱᑕ ᐃᓕᓐᓂᐊᕕᕐᔪᐊᒥ ᐱᔭᕇᖅᓯᒪᔪᒥᒃ ᐃᓄᓕᕆᔨᐅᓕᖅᑐᒥᒃ. ᑕᒪᕐᒥᒃ ᐱᓇᓱᑦᑑᒃ ᐋᓐᓂᐊᕕᒻᒥ ᑕᒫᓂ ᑰᒃᑐᐊᒥ. Shirley ᓄᓇᓕᒻᒥᓂᒃ ᐃᓗᓯᓕᕆᓂᕐᒥᒃ ᐱᓇᓱᒐᓕᒃ ᐋᓐᓂᐊᕕᒻᒥ. ᐋᓐᓂᐊᓯᐅᕐᓂᒃ ᐊᑦᔨᒋᙱᑑᓲᖑᒻᒪᑦ ᐅᐃᒪᓇᖅᑐᓕᕆᔩᓪᓗ, ᐋᓐᓂᐊᔪᓂᓪᓗ ᐅᓯᙵᔪᓂᒃ ᑲᒪᔪᐃᑦ, ᐃᓕᓐᓂᐊᕕᒻᒥᓗ ᐱᓇᓱᐊᖅᑐᐃᑦ, ᐅᕙᖓᓕ ᐱᓇᓱᐊᕆᖃᑦᑕᓯᒪᔭᕋ ᐃᓗᓯᓕᕆᓂᕐᒥᒃ, community health, ᑖᒃᑯᐊᒐᓚᐃᑦ ᐆᑦᑑᑎᒋᓗᒍ ᐋᓐᓂᐊᑖᕆᔭᐅᓲᑦ ᓄᓕᐊᕐᓂᑯᑦ, ᑖᓐᓇ ᐅᖃᑐᐃᓐᓇᓛᕆᒍᒪᙱᓚᐅᕐᒪᑦ ᑭᓯᐊᓂ ᓱᓕᒻᒪᑦ ᐱᑖᖅᑕᐃᓕᒪᑎᑦᓯᒐᓱᐊᕐᓂᒥᒃ ᐅᖄᓂᒃᑯᑦ, ᐱᐊᕋᓕᕆᓂᒃ, ᐱᐊᕋᐃᑦ ᐱᕈᖅᓴᑎᓪᓗᒋᑦ, ᖃᓄᐃᓕᕋᓗᐊᕐᒪᖔᑕ ᑲᒪᒋᑦᓱᒋᑦ ᐱᕈᖅᓴᓂᖏᑦ, ᐅᖁᒪᐃᓐᓂᖏᑦ, ᑕᑭᓕᕙᓪᓕᐊᓂᖏᑦ, ᑲᐱᔭᐅᖃᑦᑕᓂᖏᑦ, ᐱᐊᕋᑦᓴᓖᓪᓗ. ᑖᒃᑯᓂᖓᓪᓚᕆᒃ ᐱᓇᓱᐊᕋᖃᑦᑕᓯᒪᔪᖓ. ᐋᓐᓂᐊᓯᐅᖅᑎᖑᕋᓱᐊᖅᓱᓂ ᐊᒥᓱᓂ ᐊᕐᕌᒍᕐᓂ ᐃᓕᓴᕆᐊᖃᓚᐅᖅᑐᖅ ᐃᓱᐊᖅᑐᑐᐃᓐᓇᐅᓚᐅᕋᓂᓗ ᑲᔪᓯᒐᓱᑦᓱᒍ. ᐱᒍᒪᔭᖅ ᐊᖏᔫᑐᐊᕐᒪᑦ, ᑖᒃᑯᐊ ᐊᕝᕕᐊᓗᑕᐅᒐᓗᐊᖅ ᐊᕝᕙᐃᕆᐊᖔᑐᐃᓐᓇᖃᑦᑕᓱᒋᑦ ᑕᐃᒪ ᑲᔪᓯᓯᒪᔪᖓ ᐊᒻᒪᓗ ᐊᖑᑎᒐᓄᑦ ᐃᑲᔪᖅᑕᐅᑦᓯᐊᖃᑦᑕᓱᖓ ᐱᐊᕋᓕᕆᓂᒃᑯᑦ, ᐃᓪᓗᓕᕆᓂᒃᑯᑦ ᕆᐊᖃᑐᐊᕐᒪᑦ. ᓴᐳᒻᒥᔭᐅᑦᓯᐊᓱᖓᓗ ᑕᐃᒪᙵᑦ ᓄᖅᑲᕈᒪᓕᕋᓗᐊᕋᒪ ᐱᒍᓐᓇᖁᑎ ᐃᓚᔭᐅᖃᑦᑕᓱᖓ ᐃᓚᓐᓈᒃᑲᓄᓪᓘᓃᑦ, ᐊᖑᑎᒐᓄᓪᓘᓃᑦ, ᐃᓚᒃᑲᓄᓪᓘᓃᑦ. ᑖᓐᓇ ᐃᑲᔪᖅᓯᓯᒪᓪᓚᕆᑦᑐᖅ. ᓴᐱᓕᕈᒪᓕᖅᓱᓂ, ᓴᐱᓕᖅᑕᐃᓕᑐᐃᓐᓇᕆᑦ ᕈᓐᓇᓯᐊᖅᑯᑎ ᐃᓚᔭᐅᖃᑦᑕᓂᒃ ᐃᑲᔪᖅᓯᓗᑐᑦᓯᐊᓲᑦ. ᑲᔪᓯᕋᔭᖅᑑᔮᕈᓐᓇᐃᓱᓂ, ᐱᒍᓐᓇᕋᕕᑦ ᐱᑦᓴᑐᐃᓐᓇᕋᓱᐊᕆᑦ ᐃᓚᔭᐅᖃᑦᑕᓱᓂ ᐊᓯᓄᑦ. ᐊᓯᐊᓂᓗ ᐃᓱᒪᑖᕋᓱᐊᑲᐃᓐᓇᖃᑦᑕᕐᓂᕐᒧᑦ ᐆᑦᑑᑎᒋᓗᒍ ᐃᓕᓐᓂᐊᕋᐃᑦ ᑲᒪᒋᙱᑲᐃᓐᓇᓱᒋᑦ ᐱᓱᓐᓂᑯᑦ, ᑕᕐᕋᓕᐊᕐᓂᑯᑦ, ᖃᓄᒐᓛᒃ ᓵᒋᐊᖃᑦᑕᓱᓂ ᐊᓯᐊᓄᑦ. ᑕᐃᒃᑯᐊ ᕿᒪᒋᐊᑲᐃᓐᓇᖃᑦᑕᓱᒋᑦ, ᐃᓱᒪᒥ ᐊᓯᑦᔨᑎᑦᓯᑲᐃᓐᓇᖃᑦᑕᓱᓂ ᑖᓐᓇ ᐱᐅᔪᒻᒥᔪᖅ, ᐱᖅᑲᔭᐃᓕᖅᑐᐊᓘᔮᑐᒥ ᑐᖃᓕᑐᐊᕋᒥ. ᓴᐱᓕᓯᔪᕐᔫᔮᑐᖃᑐᐊᕋᒥ. ᐅᖃᖅᓱᓂ ᐃᑲᔪᖅᓯᔪᐊᓘᓲᑦ ᐅᖃᑐᐃᓐᓇᓱᓂ ᓄᖅᑲᑐᐃᓐᓇᕈᒪᓕᕋᒪ ᓚᑐᐃᓐᓇᓂᒐᓴ ᐅᖃᑐᐃᓐᓇᓱᓂ ᐊᓯᐊᓄᑦ. ᔭᖏᑦᑐᖅ ᖃᓄᐃᑦᓴᙱᓪᓚᖅ ᑕᐃᒪᐃᑦᑑᓲᓂᒃᑯᑦ ᐃᓘᓐᓇᑎᒃ ᐃᓚᔭᐅᖃᑦᑕᓂᒐᓚᒃᑯ, ᐃᑲᔪᖅᑕᐅᓇᖅᑐᐹᓘᓯᒪᔪᖅ. Shirley-ᐅᑉ ᐃᓕᓴᕐᓂᖓ ᑕᐃᓪᓚᖓ ᖃᓪᓗᓈᕐᔪᐊᓃᒋᐊᖃᓚᐅᖅᑐᖅ, ᕿᒪᒧᑦᓯᑲᐃᓐᓇᕆᐊᖃᓚᖃᑦᓱᓂ ᐊᓂᕐᐊᒥᓂᒃ. ᑎᑭᑕᐅᖃᑦᑕᕋᓗᐊᕐᒥᓱᖓ ᐊᓂᕐᕋᕈᒪᓂᕐᒧᑦ. ᑭᓯᐊᓂ ᐋᓐᓂᐊᓯᐅᖅᑎᐅᒍᒪᑐᐊᕈᒪ ᑲᐅᓯᒋᐊᖃᖅᑐᖓ ᐃᓕᓐᓂᐊᓂᕐᒥ ᐊᓂᕐᕋᕈᒪᔪᐊᓘᒐᓗᐊᕈᒪ. ᐊᓂᕐᕋᕈᒪᓂᒃ ᐊᓂᒍᓲᖑᒻᒥᒪᑦ. Montreal-ᒥ ᐃᓕᓐᓂᐊᓲᖑᒐᑦᑕ ᑭᓯᐊᓂ ᐃᓄᓕᕐᔪᐊᕌᓗᒻᒪᑦ ᐃᓄᑐᐃᓐᓇᓂ ᓄᓇᕕᒻᒥᐅᓂ, ᑖᒃᑯᐊᓗ ᐃᓕᓐᓂᐊᖃᑎᑎ ᐃᓅᒻᒥᓱᑎᕐᒪᑕ ᑕᐅᓇᓂᒥᐅᖑᔪᖃᖅᓱᓂᓗ ᐃᓄᓐᓂᒃ ᖃᐅᔨᒪᔮᖃᑐᐊᕈᕕᑦ ᐅᖄᓚᕕᒋᑦᓴᖃᑦᑕᓗᒋᑦ ᑕᐃᒃᑯᐊ ᐊᓂᕐᕋᕈᒪᐃᓕᑐᐊᕈᕕᑦ ᓂᕿᑐᐃᓐᓇᑐᕈᒪᑐᐊᕈᕕᓪᓘᓃᑦ ᑕᐅᓇᓃᑦᑐᐃᑦ ᐃᓄᐃᑦ ᓂᕿᑐᐃᓐᓇᖃᑦᓯᐊᓱᑎᓪᓗ ᐅᖄᓚᕕᐅᒍᒪᑦᓴᑐᐃᓐᓇᓲᖑᖅᑰᒻᒪᑕ ᑕᐅᓇᓂ ᐊᓂᕐᕋᓖᑦ ᐃᓄᐃᑦ ᐃᓕᓐᓂᐊᑎᓄᑦ ᐊᓂᕐᕋᕈᒪᔪᐊᓘᓕᕋᒪ, ᐳᓛᕆᐊᑲᐃᓐᓇᕈᓐᓇᖁᖓ ᓚᑦᓴᖃᑦᑕᕈᑎᓪᓘᓐᓃᑦ. ᑕᒪᓐᓇ ᐃᑲᔪᖅᓯᕋᔭᖅᑰᑐᖅ. I'm handing out two pieces of paper. One is a segment of an article which gives a ᐊᒥᓱᐊᓗᐃᑦ ᐃᓕᓐᓂᐊᕆᐊᖅᓯᒪᓲᖑᒻᒪᑕ ᑲᓇᑕᒧᑦ, ᐅᕙᖁᓪᓕ ᑲᓇᑕᒥᐅᖑᑦᓱᑕ Montreal-ᕌᐱᑐᐃᓐᓇᒧᑦ ᑲᐃᕙᓪᓚᒍᓰ ᒪᕐᕈᐊᐲᑦ ᖃᖓᑦᑕᔫᒃᑯᑦ. ᑕᐃᒃᑯᐊᓕ ᑖᕙᙵᑦ ᖃᓂᙱᑐᐊᓗᒻᒥ ᐱᓯᒪᔪᐃᑦ ᐅᓪᓗᓕᒫᕌᓗᒃ ᐃᓂᖅᑲᓚᐅᑲᑦᓱᑎᒃ ᑭᓯᐊᓂ Montreal-ᒧᑦ ᑎᑭᑦᓴᕋᑕᖅᑐᐃᑦ. ᑕᐃᒃᑯᐊᓕ ᑖᕙᙶᓗᒃ ᐱᓯᒪᔪᐃᑦ ᐊᓂᕐᕋᓯᑐᐃᓐᓇᓲᖑᑦᓴᙱᑦᑐᐃᑦ ᐊᓂᕐᕋᕈᒫᐱᓯᑐᐊᕋᒥᒃ ᕆᐊᖃᙱᒥᔪᒍᑦ. ᑖᓐᓇ ᓄᖅᑲᐃᓐᓇᕈᑎᐅᒋᐊᖃᙱᑦᑐᖅ ᐊᓂᕐᕋᕈᒪᓂᒃ. Shirley ᐃᓕᓴᕆᖃᑦᑕᖁᔨᓕᖅᑐᖅ ᐃᓄᐃᑦ ᓯᕗᓂᑦᑎᓐᓂ ᐃᒻᒥᓂᕆᒍᓐᓇᓴᖁᓪᓗᒋᑦ ᐊᓯᒥᓄᑦ ᐊᐅᓚᑕᐅᑐᐃᓐᓇᖁᓇᒋᑦ. ᐅᑯᐊ ᐋᓐᓂᐊᕕᐅᑉ ᐃᓗᐊᓂ ᐱᓇᓱᒐᐅᓲᓚᑳᑦ ᐊᒥᓲᒻᒪᑕ, ᐃᓗᓯᓕᕆᓂᕐᒨᓕᖓᔪᓂ, ᐃᑭᑦᑐᒍᓗᐃᑦ ᐃᓕᓐᓂᐊᕋᓱᐊᖅᓯᒪᒻᒪᑕ ᑖᓐᓇ ᐱᔪᓐᓇᓯᖃᑕᐅᓚᖓᑐᐊᕈᑦᑕ ᐅᑯ ᑕᐃᒪᐃᑦᑐᓂᒃ ᐱᓇᓱᖃᕐᓂᒃ ᑎᒍᓚᕆᐊᖃᕐᒥᔪᒍᑦ secretary-ᓂᑐᐃᓐᓇᒥᐅᙱᑦᑐᖅ, ᐱᒻᒪᕆᐊᓗᓐᓂᒃ ᑖᒃᑯᓂᖓ ᑎᒍᓯᖃᑦᑕᕆᐊᖃᕐᒪᑕ ᐃᓕᓐᓂᐊᑎᑦ ᑲᔪᓯᑦᓯᐊᕆᐊᓖᑦ, ᓴᐱᓕᓂᐅᔭᕋᓕᖅᐸᑕᓗ, ᑕᐃᒪᐃᑦᑑᓲᖏᓐᓈᓘᒻᒪᑕ ᑲᔪᓯᑦᓯᐊᑐᐃᓐᓇᕆᑦ ᐊᓂᒍᓚᖓᒻᒥᔪᕈᓇ ᓴᐱᓕᕐᓂᒃ ᓚᓐᓂᖃᑦᑕᓯᐊᑐᐊᕈᑎ ᕈᓐᓇᓯᐊᖅᑯᑎ ᓚᔭᐅᑲᑦᑕᑐᐊᕋᒥ, ᐃᓄᒻᒪᕆᐅᓕᕋᑕᖅᓱᓂ ᑖᓐᓇ ᑲᔪᓯᒍᓐᓇᓇᕐᒪᑦ. Lolly Elisapie Annahatak. ᑕᐅᑐᙱᓕᖅᓱᖓ, ᓯᐅᕖᕈᑲᐃᓐᓇᓗᕆᓯᒪᓚᐅᖅᓯᒪᒐᓗᐊᖅᓱᖓ. ᓲᕐᓗ ᓯᕙᓂᖃᖅᑑᔮᕐᓇᖓ, ᓯᕗᓂᓴᖃᖅᑑᔮᕐᓇᖓ. ᐃᓕᓐᓂᐊᓛᑦᓴᓛᕐᒪᖔᑦ ᐊᒻᒪᓘᓐᓃᑦ ᖃᐅᔨᒪᓚᐅᖅᓯᒪᙱᑦᑐᖓ ᑕᐃᑲᓂ. ᑕᐅᑐᙱᓕᖅᓱᖓ ᐅᐱᓐᓇᕋᓂ ᖃᐅᔨᒪᓚᐅᖅᓯᒪᙱᓐᓇᒪ ᑕᐅᑐᙱᑑᓕᖅᓱᑎᒃ ᐃᓕᓐᓂᐊᕈᓐᓇᑐᕆᑦᓯᓚᐅᖅᓯᒪᙱᓐᓇᒪ. ᐃᑲᔪᖅᑎᐅᕙᓚᐅᕐᒪᑦ ᑕᐃᒃᑯᐊ ᑕᐃᑦᓱᒪᓂ ᐃᑭᑦᑐᐊᐱᑦ ᖃᓪᓗᓈᒧᑦ, ᔮᔨᕐᓚᒧᑦ, George Philitasse-ᒧᑦ ᖃᐅᔨᑎᑕᐅᒋᐊᙵᓚᐅᖅᓯᒪᔪᖓ, ᓱᒧᑦ ᐃᓪᓕᒦᖏᓐᓈᑐᐃᓐᓇᖅᑭᑦ, ᐃᓪᓕᒦᖏᓐᓇᑐᐃᓐᓇᖃᑦᑕᓕᕋᒪ ᑕᐅᑐᙱᓕᖅᑐᕕᓂᐅᑦᓱᖓ, ᐋᓐᓂᐊᒨᑐᕕᓂᐅᑦᓱᖓᓗ ᐃᔨᒐ ᐋᖅᑭᒍᓐᓇᐃᒻᒪᑦ, ᑕᐃᒪ ᓇᓗᖃᑕᐅᑐᐃᓐᓇᓚᐅᖅᓯᒪᒻᒥᒐᒪ, ᔮᔨᕐᓚᒧᑦ, George Philitasse-ᒧᑦ, ᖃᐅᔨᒪᕖᑦ ᑕᐅᑐᙱᑐᐃᑦ, ᑕᐅᑐᙱᑑᕋᓗᐊᕋᒥ ᐅᕕᒃᑲᓛᑦ ᐃᕝᕕᑎᑐᑦ, ᐃᓕᓐᓂᐊᕈᓐᓇᑐᐃᑦ, ᑕᑦᓯᑲᒐᕐᓂᒃ, ᐊᓯᖏᓐᓂᓗ ᐱᓱᑦᓱᑎᓪᓗ ᐱᓇᓱᖃᑦᑕᓱᑎᓪᓗ ᓚᔭᐅᒐᒪ, ᖃᖅᑳᓗᒃ. ᐊᓈᓇᑦᓯᐊᕋ ᑕᐃᑲᓂ, ᐃᓅᓚᐅᖅᓯᒪᔪᐊᐱᐅᒻᒥᔪᖅ. ᐃᓱᒪᐃᓐᓈᓗ ᐅᕙᓐᓂᒃ ᑲᑦᓱᖓᐃᓕᑦᓯᐊᖃᑦᑕᓚᐅᖅᓯᒪᔪᖅ ᐃᑲᔪᖅᑐᓱᓂ ᑖᑦᓱᒥᖓᓗ ᐃᑲᔪᕋᓱᑦᑐᒥᒃ ᐃᓚᒃᑲᓂ ᓇᐅᑐᐃᓐᓇᐃᓪᓗ ᑖᑦᓱᒥᖓᓗ ᔮᔨᕐᓚᒧᑦ ᐊᓈᓇᑦᓯᐊᕋ ᓚᕙᓚᐅᖅᑐᖅ ᐃᑲᔪᕋᕕᙵᐃ, ᐃᑲᔪᖅᑕᐅᕗᖓ ᓚᕙᓚᐅᖅᑐᖅ. ᐃᓱᒪᐃᓐᓈᓗ ᐊᑦᑐᑎᒋᕙᓚᐅᖅᑕᕋ ᓇᑯᕆᑦᓱᒍ. ᓚᓕ ᐊᕙᑎᓂᒃ ᐅᑭᐅᖃᓕᖅᓱᓂ ᑕᑦᓯᑲᒐᕐᓂᒃ ᐃᓕᓯᓯᒪᓕᕋᒥ Toronto-ᒧᑦ ᐃᓕᓴᕆᒋᐊᖅᑐᖅᑐᕕᓂᖅ. ᑖᕙᓃᑦᓱᓐᓂᓗ ᐃᓅᒍᓯᖓ ᐊᓯᐊᖅᑐᕕᓂᖅ. ᑕᑕᒥᓐᓇᑐᐃᓐᓇᓚᖃᑦᑕᓚᐅᖅᓯᒪᒻᒥᔪᖅ. ᐊᒥᐊᓕᒃᑲᓕᐊᖅᑎᑕᐅᙳᐊᖃᑦᑕᓱᖓᓗ ᓱᖃᑦᓯᓂᒃᑯᑦ ᑕᐅᑐᙱᑑᔪᕆᔪᕕᓂᐅᑦᓱᖓ ᓄᓇᓕᐊᕈᕐᒥ ᐃᓄᑑᔪᕆᔪᕕᓂᐅᑦᓱᖓ ᐊᒥᓱᐊᓄᑦ ᑕᐅᑐᙱᑦᑐᓄᑦ ᐃᓚᒋᔭᐅᓕᕋᒪ ᐊᒥᐊᓕᒃᑲᓂ ᑕᑕᒥᑦᓱᖓ ᐊᓕᐊᙳᐊᓱᖓ, ᐊᓕᐊᓇᓚᐅᖅᓯᒪᒻᒥᔪᖅ. ᓱᓇᓱᐊᕐᓂᒃᑲ ᓱᑲᓯᒐᓕᖅᑐᔫᔮᓚᐅᖅᓯᒪᔪᐃᑦ ᒍᒪᓂᒃᑲ ᖃᐅᔨᑐᐊᕋᒪ ᒍᓐᓇᓂᕋᓂᒃ. ᑕᐅᑐᙱᑦᑐᒥᓂᐅᒐᓗᐊᖅᓱᖓ ᑕᐃᑲᓂ ᒪᑭᓪᓗᑐᐊᕋᑦᓯᓚᐅᖅᓯᒪᔪᖓ ᐊᓱᐃᓛᕆᓐᓈᖅ ᕋᓱᐊᖅᓯᑎᒐ-ᖃᑦᑕᓚᖓᒐᒪ ᑕᐃᒪ ᐊᑦᓱᕈᕐᓇᕋᓗᐊᖅᐸᑦ, ᐃᓱᒪᓚᐅᖅᓯᒪᒐᒪ ᑲᔪᓯᓚᐅᖅᓯᒪᔪᖓ. ᒫᓐᓇᒧᐊᓪᓛᑦ ᕋᓱᐊᖏᓐᓈᕐᓇᖅᑐᖅ ᐊᑦᓱᕈᕆᓐᓇᕋᓗᐊᖅᓱᓂ ᐃᓅᓯᖅ, ᑲᔪᓯᖃᑕᐅᒐᓱᐊᖏᓐᓈᑐᖓ ᐊᒻᒪᓗ ᐃᓄᓕᕆᔨᐅᓂᕐᒧᑦ ᑎᑭᐅᑎᖃᑦᑕᖅᓱᖓ. ᓚᓕ ᐱᓇᓱᖃᑎᖃᕆᐊᒥ ᐊᓕᐊᒋᔭᖃᓪᓚᕆᑉᐳᖅ ᐅᕕᒃᑲᓐᓂᓗ ᐃᓄᒻᒪᕆᓐᓂᓗ. ᐱᓇᓱᒐᕋ ᑖᓐᓇ ᐃᓄᓕᕆᔨᐅᓂᒃᑯᑦ ᐊᓕᐊᒋᔭᕋ. ᐊᑦᓱᕈᕐᓇᑲᓪᓚᐸᒃᑲᓗᐊᖅᓱᓂ, ᐊᓂᒍᖅᐸᒥᔪᖅ ᑭᓯᐊᓂ ᐊᓕᐊᒋᔭᑐᐃᓐᓈᓗᒐ. ᒪᒥᓴᕐᓇᑑᑦᓱᐃᓪᓗ ᐊᒻᒪᓗ, ᐃᓕᑦᓯᓇᖅᑑᓱᓂ. ᓚᓕ ᑐᓵᓕᐅᒃᑲᑦᑕᓂᕐᒥᑎᒍᑦ ᐃᓄᓕᕆᓂᕐᒥᒃ ᖃᐅᔨᕙᓪᓕᐊᓯᓂᕐᓱᖅ. ᐃᓕᓴᕐᓇᖃᓪᓚᕆᓯᔪᕕᓂᒃᑯᑦ ᕈᐊᒥ 1979-ᖑᑎᓪᓗᒍ ᐱᔪᓐᓇᐅᑎᑖᓚᖃᑦᓱᓂ ᐃᓄᓕᕆᓂᕐᒧᑦ. ᕇᕋᒥ ᐃᓕᓐᓂᐊᕕᕐᔪᐊᒨᓯᓂᒥᔪᖅ ᐱᔨᕇᕐᓂᕆᒍᑦᑖᕋᓱᐊᖅᓱᓂ. ᑕᐃᒪ ᑭᖑᓂᖓᒍᑦ ᐃᓕᓐᓂᐊᕕᕐᔪᐊᒧᑦ, ᐆᑦᑐᕋᕋᓱᐊᕈᒪᓕᕐᒥᒐᒪ ᐆᑦᑐᕋᓚᐅᑲᑦᓱᖓ ᒍᓐᓇᕐᒪᖔᒻᒪ, ᐊᔪᕐᓇᖅᑰᕋᓗᐊᖅᑎᓗᒍ ᐆᑦᑐᕋᐃᓚᐅᖅᓯᒪᔪᖓ, 10 ᐅᑭᐅᑦ ᓈᓕᖅᑎᓗᒋᑦ, ᓈᓯᒪᓕᖅᑎᓗᒋᑦ. ᓚᓕᐅᑉ ᐊᖑᑎᖓ ᕿᑐᕐᖓᖓᓗ ᐱᖓᓱᓂᒃ ᐊᕐᕌᒍᕐᓂᒃ ᓇᓗᒃᑎᔪᕕᓂᐅᒐᓗᐊᑦ ᐃᓴᕐᓂᖓᑕ ᐊᕐᕌᒍᕐᒥ ᑭᖑᓪᓕᐹᖓᓐᓂ ᐃᓄᑑᓯᔪᕕᓂᖅ ᒪᓐᑐᕆᐊᕐᒥ. ᕿᒪᑦᑎᒋᓚᐅᖅᓯᒪᔭᒃᑲ ᒪᓐᑐᕆᐊᒥ ᐱᔭᕇᒋᐊᖃᕋᒪ. ᑲᑎᒪᓕᓂᕆᑦᓱᒋᑦ, ᓲᕐᓗ ᐊᒃᑲᐅᑎᒪ ᐃᓚᖓ ᓇᑲᓯᒪᔪᔮᖅᓱᓂ, ᑲᐃᓐᓇᓚᐅᖅᓯᒪᔪᓲᑦ ᐅᓪᓘᓂ ᐱᖓᓱᓪᓗᐊᙳᐊᕌᐅᓐᓂ, ᐊᐅᓪᓚᑐᕕᓂᐅᓯᓪᓗᒋᑦ ᖃᓄᕐᓕ ᑲᐃᓐᓇᓯᒪᒐᓗᐊᖅᓱᖓ ᑭᓯᐊᓂ ᑲᔪᓯᑦᓴᓗᖓ ᑭᓯᐊᓂᐅᒻᒪᑦ ᑲᔪᓯᓚᐅᖅᓯᒪᔪᖓ, ᓱᖏᐅᑎᕙᓪᓕᐊᓯᓱᖓ ᐃᓄᑑᓂᕐᒥ ᐊᓂᕐᕋᒥ ᑕᐅᓇᓂ apartment-ᐅᓂᕋᖅᑕᒥ. ᐊᓈᓇᒐ ᒫᓃᙱᒻᒪᑦ ᖃᓄᒐᓚ, ᐅᖄᕕᒋᒍᒪᑐᐃᓐᓇᓕᕋᒃᑯᓘᓐᓃᑦ or ᑕᑯᑐᐃᓐᓇᕈᒪᓕᕋᒃᑯ ᓄᐃᑕᖃᑦᑕᓚ ᑕᒫᓃᙱᒻᒪᑦ ᐃᓕᓐᓂᐊᒪᑦ ᑕᐅᓇᓂ like, ᐅᖄᓚᕕᒋᑦᓱᒍ ᑭᓯᐊᓂ ᐅᖃᑦᑕᓯᒪᒻᒪᑦ ᑭᓯᐊᓂ ᐊᓂᒍᖅᓯᒪᒻᒥᔪᖅ. ᑕᐃᒪ ᐊᑯᓂᐊᓘᓗᐊᖅᓯᒪᙱᑦᑐᖅ ᐃᓛ ᑕᐃᑦᓱᒪᓂ ᐊᑯᓂᐊᓘᔮᓚᐅᖅᓯᒪᔫᒐᓗᐊᖅ ᒫᓐᓇ ᕈᓐᓇᐃᒥᔪᖅ. ᐃᓱᒪᑦᓴᓯᐅᓱᖓ ᑕᐃᑦᓱᒪᓂ ᑕᓐᓂ ᐊᒥᓲᓗᐊᒐᓛᙱᒻᒪᑕ. ᐱᔭᕇᑦᓴᒥᒐᒪᓘᓐᓃᑦ ᐱᒃᑳᓱᖓ ᐊᔪᕐᓇᑐᒃᑯᑦ ᐊᓕᐊᓇᑲᐃᓐᓇᓚᐅᖅᓯᒪᔪᖅ. ᑕᐃᒪᐃᒻᒪᑦ, ᑲᑦᓱᖓᐃᓕᑎᓯᒋᐊᓪᓛᕈᒪᕗᖓ, ᑲᔪᖏᖅᓴᒋᐊᓪᓛᕗᖓ ᐅᕕᒃᑲᓂᒃ, ᐃᓅᓯᑦᑐᓂᒃ, ᓇᐅᑐᐃᓐᓇᓯᐊᓂᒃ. ᐊᔪᕐᓇᖃᑦᑕᕋᓗᐊᖅᓱᓂ ᐱᔭᕇᑦᓴᕋᑕᓲᖑᒐᓗᐊᕐᒪᑦ, ᑕᐃᒪᐃᑦᑐᒃᑰᖃᑦᑕᕋᓗᐊᖅᓱᓂ, ᐊᓕᐊᓇᖅᑐᐊᓘᒻᒥᔪᖅ, ᐱᔭᕇᖅᑕᐅᑐᐊᕋᒥ ᐃᓕᓐᓂᐊᕋ, ᐊᔪᕐᓇᑐᐊᓘᒐᓗᐊᖅᓱᓂ. Brad, are you filming? Alison Flowers ᑖᑦᓱᒥᖓ ᑕᑯᓐᓇᕋᑦᓴᒥᒃ ᐱᓇᓱᓚᐅᕐᔪᖅ ᐊᐅᓚᒃᑯᑦ ᐃᓴᖑᑦᓱᓂ ᑕᕐᕋᒥᐅᑦ ᓂᐱᖓᒃᑯᓂ. ᐃᓴᑦᓯᐊᒍᓐᓇᕐᒥᓄᑦ John Abbott ᓯᓚᑐᓴᕐᒥ ᑕᑯᓐᓇᕋᑦᓴᓕᕆᓂᕐᒥᒃ ᑮᓇᐅᓕᕐᓂ ᑐᓂᔭᐅᓚᐅᕐᓗᒍ ᑯᐸᐃᒃᑯᑦ ᐃᑯᒪᓐᓂᐊᑎᖁᑎᒃᑯᖏᓐᓂᑦ. ᓄᓇᕕᒻᒥᐅᑦ ᐃᓄᖏᓐᓂ ᓯᕗᓪᓕᐴᑦᓱᓂ ᐊᓗᐃᓐᓇᕐᒥᓄᑦ ᓵᓚᖃᐅᑎᑖᑦᓯᐊᓚᕿᐅᑎᒋᑦᓱᒍ. ᐃᓴᕐᓂᒥᓂᒃ ᐱᔭᕇᕈᑦᑖᓚᖓᓗᖅ ᐅᐱᕐᖓᓴᐅᓕᖅᐸᑦ, ᑲᐅᓯᒍᒪᑦᓱᓂᓗ ᐃᓕᓐᓂᐊᕕᕐᔪᐊᒥ Concordia-ᒥ ᑕᑯᓐᓇᕋᑦᓴᓕᐅᕐᓂᕐᒥᒃ ᐃᓴᕆᐊᓪᓚᓗᓂ.